ꓮꓽ ꓙꓵ ꓢꓴ ꓧꓪ ꓧꓪ ꓠꓬꓲꓸ ꓠꓬꓲ ꓟ ꓓꓳꓽ ꓔꓯ ꓮ ꓪꓵ ꓡꓲ ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓬꓲ ꓚꓲ ꓡꓳ ꓒꓱ ꓗꓪ ꓟꓶ ꓦ ꓜꓰꓼ ꓟꓲ ꓦꓲ ꓓꓽ ꓟ ꓙꓳ ꓡ ꓟ ꓪꓴꓸ ꓠꓬꓲ ꓞꓳ ꓦꓲ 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 ꓐꓬ ꓡꓰ ꓟ ꓓꓳ꓿ ꓓꓳꓽ ꓫꓵꓽ ꓠꓬꓲ ꓠꓬ COVID-19 ꓠꓻ ꓫꓵꓽ ꓠꓻ ꓢꓴ 134 ꓣꓳ ꓐꓰ ꓫꓵꓻ ꓢꓴ ꓠꓬꓲꓽ ꓣꓳ ꓙꓳ ꓡ ꓟ ꓪꓴꓸ ꓠꓬꓲ COVID-19 ꓠꓻ ꓗꓹ ꓠꓯ ꓞꓲ ꓗꓸ ꓠꓹ ꓟ ꓢꓯꓸ ꓕꓴ ꓡꓰ ꓐꓰ ꓠꓯ ꓞꓲ ꓟꓲ ꓣꓳ ꓜꓴ ꓪꓴꓸ ꓡꓰ ꓐꓯ ꓩꓴ ꓡ ꓟ ꓓꓳ꓿ ꓓꓳꓽ ꓫꓵꓽ ꓢ ꓠꓬ ꓧꓶꓽ ꓗꓴꓷꓼ ꓗꓪ COVID-19 ꓠꓻ ꓢꓴ ꓗꓳ-ꓣꓷ-ꓔꓲ ꓓꓴꓽ ꓠꓹ ꓟ ꓐꓱ ꓜꓶꓽ ꓡ ꓟ ꓟꓳꓽ ꓓꓳ ꓗꓪ ꓡꓰ ꓢꓲ 27 ꓣꓳ ꓫꓵꓽ 20 ꓣꓳ ꓠꓻ ꓓꓴ ꓡꓰ ꓟ ꓓꓳ꓿ ꓓꓳꓽ ꓫꓵꓽ ꓕꓲ ꓔꓯ ꓝꓮꓲ ꓐꓯ ꓑꓶ ꓩꓴ ꓡ ꓥꓳ꓿ ꓲ ꓬꓰ ꓪꓴ ꓓꓰ ꓬꓰ ꓚꓰ ꓡꓳ ꓒꓱ ꓟꓲ ꓙꓲ ꓡ ꓦ ꓢꓳ ꓘꓹ ꓗꓪ ꓮ ꓟꓲ 19 ꓠꓬꓲ ꓠꓯ ꓠꓲ ꓙꓵꓹ ꓗꓪ ꓟꓶ ꓦ ꓜꓰꓼ ꓟꓲ ꓦꓲ ꓓꓽ ꓟ ꓙꓳ ꓡ ꓟ ꓪꓴꓸ ꓠꓬꓲ ꓞꓳ ꓦꓲ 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 ꓐꓬ ꓡꓰꓳ ꓐꓰ ꓬꓲꓻ ꓙ ꓢꓴ ꓜꓴ ꓪꓴꓸ ꓡꓰ ꓐꓬ ꓡꓳ ꓐꓰ ꓢꓷ ꓪ ꓡꓳ꓿ ꓕꓱ ꓡꓱ ꓐꓬ ꓡꓰ ꓟ ꓦꓲ ꓔꓯ ꓠꓬ ꓮꓸ ꓔꓳꓸ ꓢꓰꓼ ꓜꓴ ꓪꓴꓸ ꓐꓰ ꓬꓲꓻ ꓙ ꓢꓴ ꓜꓴ ꓪꓴꓸ ꓡꓰ ꓬꓲꓻ ꓙ ꓔꓳꓸ ꓙ ꓡꓳ ꓐꓰ ꓢꓷ ꓪ ꓡꓳ꓿ ꓞꓳ ꓤ ꓐꓰ ꓙꓶꓽ ꓤ ꓟ ꓞꓲ ꓐꓴ ꓠꓬ ꓐꓬ ꓡꓰ ꓟ ꓟꓽ ꓚꓳ ꓐꓰ ꓐꓯ ꓡꓳ꓿ ꓓꓳꓽ ꓫꓵꓽ ꓠꓬꓲ ꓔꓯ ꓝꓮꓲ ꓐꓯ ꓑꓶ ꓩꓴ ꓡ ꓥꓳ꓿ COVID-19 ꓠꓻ ꓫꓵꓽ ꓠꓻ ꓢꓴ 134 ꓣꓳ ꓐꓰ ꓫꓵꓻ ꓢꓴ ꓠꓬꓲꓽ ꓣꓳ ꓙꓳ ꓡ ꓟ ꓪꓴꓸ ꓠꓬꓲ COVID-19 ꓠꓻ ꓗꓹ ꓠꓯ ꓞꓲ ꓗꓸ ꓠꓹ ꓟ ꓐꓱ ꓢꓯꓸ ꓕꓴ ꓡꓰ ꓐꓰ ꓠꓯ ꓞꓲ ꓟꓲ ꓣꓳ ꓜꓴ ꓪꓴꓸ ꓡꓰ ꓐꓯ ꓩꓴ ꓡ ꓟ ꓓꓳ꓿ ꓡꓳꓹ ꓬꓲ ꓟ 18 ꓠꓬꓲ ꓕꓯ COVID-19 ꓠꓻ ꓫꓵꓽ ꓠꓻ ꓢꓴ 134 ꓣꓳ ꓙꓳ ꓡꓰꓳ ꓐꓰ ꓠꓯ ꓞꓲ ꓟꓲ ꓣꓳ ꓜꓴ ꓪꓴꓸ ꓡꓰ ꓐꓯ ꓡꓳ ꓐꓰ ꓢꓷ ꓪ ꓡꓳ꓿ ꓠꓻ ꓓꓴ ꓮꓽ ꓘꓶꓸ ꓟꓬꓽ ꓡ ꓟ ꓪꓴꓸ ꓠꓬꓲ ꓑ ꓫꓬꓼ ꓐꓴ ꓤ ꓟꓳ ꓓꓴ ꓬꓰ ꓡꓰ ꓐꓰ ꓠꓯ ꓞꓲ ꓟꓲ ꓣꓳ ꓜꓴ ꓪꓴꓸ ꓡꓰ ꓐꓯ ꓡꓳ꓿ ꓟꓬ ꓟ ꓗꓴꓷꓼ ꓗꓪ COVID-19 ꓠꓻ ꓫꓵꓽ ꓑꓶꓸ ꓓꓴ ꓫꓵꓻ ꓡꓰ ꓢꓴ ꓮꓽ ꓟꓬꓹ ꓠꓬ COVID-19 ꓠꓻ ꓗꓹ ꓠꓯ ꓞꓲ ꓟꓽ ꓗꓸ ꓦ ꓢꓴ ꓥ ꓡꓳ ꓐꓰ ꓐꓯ ꓡꓳ꓿ ꓖꓳ ꓟ ꓪꓴꓸ ꓠꓬꓲ ꓑ ꓫꓬꓼ ꓐꓴ COVID-19 ꓠꓻ ꓗꓹ ꓠꓯ ꓞꓲ ꓗꓸ ꓓꓴ ꓬꓰ ꓡꓰ ꓐꓰ ꓠꓯ ꓞꓲ ꓟꓲ ꓣꓳ ꓜꓴ ꓪꓴꓸ ꓡꓰ ꓢꓷꓸ ꓩꓴ ꓡ ꓡꓳ ꓐꓰ ꓐꓯ ꓡꓳ꓿ ꓓꓳꓽ ꓫꓵꓽ ꓢ ꓔꓯ ꓝꓮꓲ ꓐꓯ ꓑꓶ ꓩꓴ ꓡ ꓥꓳ꓿ ꓧꓶꓽ ꓗꓴꓷꓼ ꓗꓪ COVID-19 ꓠꓻ ꓢꓴ ꓗꓳ-ꓣꓷ-ꓔꓲ ꓓꓴꓽ ꓠꓹ ꓟ ꓐꓱ ꓶ ꓜꓶꓽ ꓡ ꓟ ꓟꓳꓽ ꓓꓳ ꓗꓪ ꓡꓰ ꓢꓲ 27 ꓣꓳ ꓫꓵꓽ 20 ꓣꓳ ꓠꓻ ꓓꓴ ꓡꓰ ꓟ ꓓꓳ꓿ ꓧꓶꓽ ꓗꓴꓷꓼ ꓖꓴ ꓟꓶ ꓗꓰꓽ ꓙꓳ ꓗꓴꓷꓼ ꓫꓴ ꓗꓪ ꓙꓳ ꓟ COVID-19 ꓠꓻ ꓢꓴ ꓗꓳ-ꓣꓷ-ꓔꓲ ꓓꓴꓽ ꓠꓹ ꓟ ꓐꓱ ꓶ ꓜꓶꓽ ꓡ ꓟ ꓟꓳꓽ ꓓꓳ ꓠꓬ ꓡꓳꓹ ꓬꓲ ꓟ 2 20 ꓠꓬꓲ ꓗꓳ 18 ꓠꓬꓲ ꓠꓯ ꓠꓯꓼ ꓙꓵꓹ ꓕꓯ ꓗꓪ ꓡꓰ ꓢꓲ 27 ꓣꓳ ꓫꓵ 20 ꓣꓳ ꓠꓻ ꓓꓴ ꓡꓰꓳ ꓐꓰ ꓢꓷ ꓪ ꓡꓳ꓿ ꓗꓲꓽ ꓬꓰ ꓗꓪ ꓐꓰ ꓗꓳ-ꓣꓷ-ꓔꓲ ꓓꓴꓽ ꓠꓹ ꓟ ꓑ ꓫꓬꓼ 45 ꓣꓳ ꓔꓯ 155 ꓕꓶꓻ ꓶˍ ꓟ ꓡꓲ ꓑꓳ ꓗꓪ ꓧꓳꓽ ꓦ ꓬꓰˍ ꓟ ꓚꓱꓹ ꓗꓪ ꓗꓪ ꓡꓰˍ ꓟ ꓥ ꓡꓳ ꓐꓰ ꓗꓲꓽ ꓬꓰ ꓡꓳ ꓒꓱ ꓢꓲ ꓒꓽ ꓡꓲꓽ ꓚꓴꓸ ꓡꓰ ꓐꓯˍ ꓡꓳ ꓐꓰ ꓢꓷ ꓪ ꓡꓳ꓿ ꓛꓳ ꓢꓴ ꓠ ꓡꓳ ꓘꓳ ꓣꓴ ꓢꓴ ꓐꓴ ꓔꓯ ꓮꓽ ꓘꓶꓻ ꓫꓸ ꓟꓳ ꓪ꓿ ꓥꓪ ꓠꓬ ꓚꓬꓴ ꓢꓲ ꓔ ꓠꓽ ꓣꓳ ꓟ ꓥ ꓡꓳ꓿